ꓥꓪ ꓐꓹ ꓐ ꓕꓵꓼ ꓪꓽ ꓔꓯ ꓥꓪ ꓒꓵꓽ ꓛꓳ ꓢꓲ ꓬꓲ ꓠꓵ ꓠꓲꓹ ꓗꓪ ꓔꓬ ꓟ ꓡꓰ ꓐꓰ ꓥꓪ ꓕꓵꓼ ꓪꓽ ꓔꓯ ꓠꓴ ꓪꓽ ꓒꓵꓽ ꓛꓳˍ ꓠꓬ ꓥꓪ ꓠꓵ ꓠꓲꓹ ꓠꓯꓸꓼ ꓗꓪ ꓠꓴ ꓪꓽ ꓔꓬ ꓟꓶˍ ꓥꓳ꓿ ꓥꓪ ꓗꓹ ꓛꓲ ꓠꓲꓹ ꓠꓴ ꓪꓽ ꓠꓯꓸꓼ ꓗꓪ ꓓꓯꓼ ꓢꓲ ꓠꓴ ꓪꓽ ꓗꓹ ꓛꓲ ꓠꓲꓹ ꓑꓲ ꓡ ꓝꓲ ꓠꓹ ꓟ ꓕꓱ ꓟꓬ ꓙꓲꓽ ꓟ ꓥꓪ ꓠꓴ ꓪꓽ ꓔꓯ ꓐꓯ ꓖꓶˍ ꓡꓳ꓿ ꓬꓳ-ꓦ ꓕꓶ 15 ꓕꓱ 10 ꓝꓲꓸˍ ꓐꓰ 11 ꓝꓲ꓿ ꓢꓲ ꓒꓽ ꓬꓰ-ꓢꓴ ꓠꓬ ꓬꓲ ꓐꓹ ꓐ ꓕꓵꓼ ꓪꓽ ꓔꓯ ꓛꓳ ꓢꓲ ꓠꓬꓲ ꓬꓲ ꓐꓹ ꓐ ꓠꓵ ꓠꓲꓹ ꓠꓯꓸꓼ ꓗꓪ ꓔꓬ ꓟ ꓡꓰ ꓐꓰ ꓣꓳꓽ ꓔꓯ ꓥ ꓟꓲ ꓬꓲ ꓕꓵꓼ ꓪꓽ ꓔꓯ ꓛꓳ ꓝꓲ ꓠꓲꓹ ꓫꓵˍ ꓡꓳ꓿ ꓖꓳ ꓕꓯ ꓢꓲ ꓠꓲ ꓢꓲ ꓒꓽ ꓬꓰ-ꓢꓴ ꓠꓵ ꓠꓲꓹ ꓠꓯꓸꓼ ꓗꓪ ꓣꓳꓽ ꓔꓬ ꓪ ꓓꓴ ꓥꓳ ꓐꓰ ꓢꓲ ꓒꓽ ꓬꓰ-ꓢꓴ ꓠꓬ ꓕꓱ ꓡꓱ ꓟꓸ ꓖꓶ ꓡ ꓡꓳ꓿ ꓕꓱ ꓡꓱ ꓢꓲ ꓒꓽ ꓬꓰ-ꓢꓴ ꓠꓵ ꓠꓲꓹ ꓠꓯꓸꓼ ꓗꓪ ꓔꓬ ꓪ ꓕꓯ ꓢꓲ ꓠꓲ ꓣꓳꓽ ꓠꓬ ꓮꓸ ꓫꓵ ꓑꓯꓹ ꓟꓶ ꓡ ꓓꓴ ꓥ ꓐꓯˍ ꓠꓬ ꓐꓲ ꓞꓹ ꓟ ꓗꓸ ꓛꓲ ꓠꓲꓹ ꓠꓯꓸꓼ ꓗꓪ ꓣꓳꓽ ꓔꓬ ꓪ ꓓꓴ ꓥꓳ꓿ ꓟꓲ ꓠꓯ ꓗꓪ ꓕꓱ ꓡꓱ ꓐꓲ ꓞꓹ ꓟ ꓗꓸ ꓛꓲ ꓠꓲꓹ ꓔꓯ ꓞꓳ ꓤ ꓮꓽ ꓟꓬꓹ ꓧꓪ ꓔꓬ ꓓꓴ ꓟ ꓥ ꓪ꓿ ꓟꓲ ꓠꓯ ꓗꓪ ꓗꓸ ꓛꓲ ꓓꓴ ꓥ ꓕ ꓑꓳꓸ ꓠꓬ ꓐꓲ ꓞꓹ ꓟ ꓟꓽ ꓙꓳ꓿ ꓖꓳ ꓡꓱ ꓥ ꓟꓲ ꓪꓴ-ꓢ ꓠꓯꓸꓼ ꓗꓪ ꓔꓬ ꓠꓬ ꓣꓳꓽ ꓠꓯꓸꓼ ꓗꓪ ꓗꓸ ꓛꓲ ꓠꓲꓹ ꓠꓬ ꓐꓲˍ ꓟ ꓗꓸ ꓛꓲ ꓠꓲꓹ ꓔꓯ ꓑꓯꓹ ꓟꓶ ꓡ ꓓꓴ ꓥꓳ꓿ ꓖꓳ ꓟ ꓑꓶꓸ ꓓꓴ ꓠꓲ ꓕꓱ ꓡꓱ ꓪꓴ-ꓢ ꓠꓯꓸꓼ ꓗꓪ ꓗꓸ ꓛꓲ ꓠꓲꓹ ꓑꓯꓹ ꓟꓶ ꓠꓹ ꓟ ꓐꓲ ꓶ ꓠꓬꓲꓸ ꓠꓬꓲ ꓦ ꓕꓲ ꓒꓳꓹ ꓔꓯ ꓢꓲ ꓗꓪ ꓞꓳ ꓤ ꓮꓽ ꓟꓬꓹ ꓠꓬ ꓢꓯꓼ ꓕꓵꓼ ꓔꓬ ꓟ ꓥ ꓡꓳ꓿ ꓪꓽ ꓘꓴ ꓔꓬ ꓟ ꓥ ꓡꓳ꓿ ꓪꓴ-ꓢ ꓐꓯ ꓘꓶꓽ ꓔꓯ ꓠ ꓡꓳꓹ ꓢꓷꓸ ꓠ ꓠꓹ ꓢꓲ ꓠꓬꓲ ꓪꓽ ꓘꓴ ꓢꓯꓼ ꓕꓵꓼˍ ꓟ ꓦ ꓢꓯꓼ ꓣꓴˍ ꓟ ꓥ ꓡꓳ꓿ ꓠꓬꓲꓸ ꓠꓬꓲ ꓐꓲ ꓞꓹ ꓟ ꓗꓸ ꓛꓲ ꓠꓲꓹ ꓔꓯ ꓣꓳꓽ ꓑꓯꓹ ꓟꓶ ꓠꓹ ꓟ ꓠꓬ ꓪꓴ-ꓢ ꓕꓵꓼ ꓪꓽ ꓔꓯ ꓣꓳꓽ ꓛꓳ ꓠꓬꓲ ꓔ꓾ ꓢꓲ ꓒꓽ ꓬꓰ-ꓢꓴ ꓡꓰ ꓟꓸ ꓖꓶ ꓡ ꓟ ꓕꓵꓼ ꓪꓽ ꓔꓯ ꓣꓳꓽ ꓛꓳ ꓠꓬꓲ ꓔ꓿ ꓖꓳ ꓕꓯ ꓢꓲ ꓪꓴ-ꓢ ꓠꓵ ꓠꓲꓹ ꓠꓯꓸꓼ ꓗꓪ ꓣꓳꓽ ꓔꓬ ꓪ ꓢꓲ ꓠꓬꓲ ꓐꓲ ꓞꓹ ꓟ ꓗꓸ ꓛꓲ ꓠꓲꓹ ꓠꓯꓸꓼ ꓗꓪ ꓣꓳꓽ ꓔꓬ ꓪ ꓓꓴ ꓥꓳ꓿ ꓐꓲ ꓞꓹ ꓟ ꓗꓸ ꓛꓲ ꓠꓲꓹ ꓔꓯ ꓣꓳꓽ ꓢꓯꓼ ꓕꓵꓼ ꓢꓲ ꓧꓪ ꓔꓬ ꓓꓴ ꓬꓰ ꓡꓯ꓿